ꓮꓽ ꓙꓵ ꓢꓴ ꓧꓪ ꓧꓪ Radio Veritas Asia ꓗꓪ ꓚꓳ ꓡꓲ ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓱꓸ ꓕꓲ ꓠꓬꓲ ꓕꓲ ꓠꓬꓲ ꓡꓱꓸ ꓚ ꓟꓹ ꓔꓬ ꓟ ꓥ ꓡꓳ꓿ ꓕꓲ ꓟꓵ ꓡꓱꓸ ꓕꓲ ꓟꓴ ꓗꓪ ꓔꓬ ꓟ ꓠꓲꓹ ꓠꓹ ꓟ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ ꓐꓰ ꓐꓰ ꓩꓴ ꓡ ꓥꓳ꓿ ꓠꓬꓲꓸ ꓠꓬꓲ ꓠꓽ ꓢ ꓠꓬꓲ ꓗꓪ ꓑ ꓚ ꓪ ꓠꓽ ꓔ ꓟ ꓬꓲ ꓕꓲ ꓟꓴ ꓔꓯ ꓧꓶꓸ ꓕꓲ ꓢꓶ ꓙ ꓟꓳ ꓙ ꓩꓴ ꓡ ꓥꓳ꓿ ꓢꓲ ꓫꓬꓹ ꓕꓳ ꓶ ꓜꓲ ꓔꓱꓹ ꓕꓽ ꓟ ꓙꓵꓻ ꓠꓲꓹ ꓙꓱꓽ ꓒꓶꓽ ꓟ ꓟꓲ ꓠꓲ ꓡ ꓞꓳ ꓞꓳ ꓙꓳ ꓙꓱ ꓟꓴ ꓗꓪ ꓡꓯꓼ ꓫꓴ ꓐꓴ ꓥ ꓡꓳ꓿ ꓙ ꓪꓴ ꓠꓬꓲ ꓪꓴ-ꓢ ꓶꓼ ꓓꓳ ꓫꓱꓹ ꓓꓳ ꓔꓯ ꓠꓬ ꓢꓲ ꓞꓲ ꓡꓲ ꓬ ꓕꓲ ꓣꓳ ꓗꓪ ꓐꓰ ꓦ ꓢꓰ ꓪꓽ ꓗꓷ ꓡ ꓥꓳ꓿ ꓬꓰ-ꓢꓴ ꓙꓱ-ꓣꓴ-ꓢ-ꓡꓱ ꓗꓪ ꓫꓱꓽ ꓙꓲ ꓬꓰ ꓕꓯ ꓞꓳ ꓜꓴ ꓐꓴ ꓠꓬ ꓪꓴ-ꓢ ꓗꓴꓷꓼ ꓞꓼ ꓐꓰ ꓓꓳ ꓡ ꓥꓳ ꓐꓰ ꓓꓳ ꓙ ꓠꓬꓲ ꓬꓰ-ꓢꓴ ꓡꓰ ꓔꓯ ꓥꓳ ꓕꓲ ꓟ ꓐꓰ ꓟꓸ ꓖꓶ ꓟ ꓚꓱꓹ ꓠꓬꓲ ꓠꓬ ꓢꓲ ꓫꓬ ꓕꓳ ꓗꓪ ꓡꓳ ꓟꓳ ꓪ ꓟ ꓥꓳ꓿ ꓔꓯ ꓥꓳ ꓗꓪ ꓢꓲ ꓒ ꓕꓲ ꓣꓳ ꓠꓬ ꓙꓳ ꓑ ꓞꓲ ꓣꓳ ꓔꓯ ꓘꓳ ꓢꓲ ꓩꓴ ꓕꓲ ꓣꓳ ꓕꓲ ꓟꓲ ꓠ ꓖꓶ ꓡꓳ꓿ ꓕꓲ ꓐꓱ ꓛꓳ ꓑ ꓠꓬ ꓕꓱ ꓟ ꓔꓯ ꓣꓱꓽ ꓢꓲ ꓮ ꓟꓬꓹ ꓟꓬꓽ ꓡ ꓠꓽ ꓬꓰ ꓡꓳ꓿ ꓬꓲ ꓪꓽ ꓢꓰ ꓕꓪ ꓟ ꓐꓴ ꓓꓴ ꓢꓲ ꓒ ꓡꓰ ꓫꓱ ꓖꓶ ꓟ ꓟꓶ ꓡꓳ꓿ ꓖꓳ ꓡꓱ ꓥ ꓟꓲ ꓖꓳ ꓗꓪ ꓐꓰ ꓕꓲ ꓣꓳ ꓠꓬ ꓬꓲ ꓪꓽ ꓟꓶ ꓟ ꓒꓴ ꓕꓲ ꓟꓲ ꓠ ꓔꓯ ꓫꓬꓹ ꓔ ꓢꓲ ꓟꓬꓽ ꓡ ꓠꓽ ꓟꓽ ꓢꓰ ꓕꓴ ꓬꓲ ꓠꓬ ꓙꓳ ꓠꓲꓹ ꓐꓰ ꓮꓸ ꓫꓵ ꓥ ꓟꓲ ꓟꓽ ꓒꓳꓹ ꓡꓶ꓿ ꓬꓲ ꓔꓯ ꓖꓶ ꓟ ꓙꓵꓽ ꓪ ꓔꓯ ꓥ ꓟꓲ ꓟꓽ ꓢꓰ ꓕꓪ ꓟ ꓐꓴ ꓓꓴ ꓙꓵꓽ ꓪ ꓔꓯ ꓥ ꓟꓲ ꓟꓶ ꓡꓰ ꓟ ꓥ ꓡꓳ꓿ ꓢꓲ ꓒ ꓬꓰ-ꓢꓴ ꓠꓬ ꓕꓱ ꓔꓯ ꓥꓳ ꓗꓪ ꓐꓰ ꓙꓲ-ꓢꓴ ꓢꓲ ꓤ ꓐꓴ ꓔꓯ ꓟꓽ ꓖꓶ ꓟ ꓠꓬ ꓪꓴ-ꓢ ꓠꓬ ꓣꓳ ꓮꓽ ꓙꓵ ꓔꓯ ꓙꓵꓽ ꓪ ꓕꓲ ꓟ ꓟꓽ ꓥ ꓕꓲ ꓟꓽ ꓖꓶ ꓔ ꓡꓳ꓿ ꓕꓲ ꓟ ꓔꓯ ꓟꓽ ꓣꓱꓽ ꓣꓱꓽ ꓫꓬꓹ ꓔ ꓠꓬ ꓪꓴꓽ ꓟꓴ ꓡ ꓓꓴ ꓟꓽ ꓙꓳ ꓗꓷ ꓡꓰ ꓗꓴ ꓡꓳ꓿ ꓪꓴ-ꓢ ꓐꓱ ꓶ ꓫꓸ ꓔꓬ ꓢꓴ ꓐꓱ ꓶ ꓣꓳ ꓗꓳ ꓡꓳ ꓐꓱ ꓶ ꓣꓳ ꓔꓯ ꓕꓳ ꓪ ꓖꓶ ꓡ ꓟ ꓔꓯ ꓠꓲꓹ ꓟ ꓟꓽ ꓐꓬ ꓢꓯꓼ ꓕꓴ ꓢꓲ ꓣꓱꓽ ꓠꓹ ꓟ ꓘꓴ ꓔ ꓟ ꓥ ꓡꓳ꓿ ꓣꓳ ꓕꓲ ꓣꓳ ꓡꓰ ꓕꓲ ꓣꓳ ꓠꓲ ꓔꓯ ꓪꓴ-ꓢ ꓡꓰ ꓚꓲ ꓛꓬ ꓘꓳ ꓣꓴ ꓟꓶ ꓟ ꓙꓵꓽ ꓪ ꓔꓯ ꓕꓲ ꓠꓬꓲ ꓠꓬ ꓠꓽ ꓠꓬꓲ ꓟꓶ ꓡ ꓥꓳ꓿ ꓟꓬꓽ ꓡ ꓠꓽ ꓬꓰ-ꓢꓴ ꓔꓯ ꓠꓬ ꓫꓱꓸ ꓖꓶ ꓡ ꓥꓳ꓿ ꓖꓳ ꓡꓱ ꓥ ꓟꓲ ꓫꓬꓹ ꓔ ꓢꓴ ꓠꓬ ꓣꓳ ꓪ ꓟꓶ ꓟ ꓙꓵꓽ ꓪ ꓔꓯ ꓥ ꓟꓲ ꓟꓶ ꓡꓰ ꓟ ꓟꓶ ꓡ ꓥꓳ꓿ ꓖꓳ ꓡꓱ ꓠꓬꓲ ꓢꓲ ꓒ ꓬꓰ-ꓢꓴ ꓡꓰ ꓙꓳ ꓢꓴ ꓥ ꓔ ꓑꓳꓸ ꓔꓯ ꓡꓴꓽ ꓖꓶ ꓢꓯꓼ ꓥꓳ꓿ ꓟꓽ ꓙꓳ ꓢꓴ ꓔꓯ ꓠꓽ ꓬꓲ ꓙꓳ ꓟ ꓟꓲ ꓣꓳ ꓔꓲ ꓙꓬ ꓥꓳ ꓐꓰ ꓐꓰ ꓔ ꓟ ꓡꓰ ꓐꓰ ꓣꓳ ꓠꓯꓸ ꓗꓪ ꓙꓳ ꓟ ꓢꓰꓼ ꓪ ꓪꓴ-ꓢ ꓡꓰ ꓖꓶ ꓔ ꓟ ꓣꓱꓽ ꓛꓰ ꓔꓯ ꓣꓱꓽ ꓢꓲ ꓠꓬꓲ ꓟꓬꓽ ꓡ ꓠꓹ ꓟ ꓫꓬꓹ ꓔ ꓓꓴ ꓟꓽ ꓬꓲ ꓢꓰꓼ ꓕꓳ ꓓꓴ ꓬꓲ ꓡꓰ ꓐꓰ ꓠꓬꓲ ꓠꓬꓲ ꓟ ꓢꓲ ꓫꓬ ꓓꓴ ꓗꓪ ꓐꓰ ꓢꓰꓼ ꓖꓶ ꓩꓴ ꓡ ꓥꓳ꓿ ꓐꓲ ꓡ ꓥꓳ꓿ ꓬꓰ ꓠꓬꓲ ꓬꓲ ꓚꓵ ꓔꓯ ꓮ ꓟ ꓟꓲ ꓟ ꓢꓶ꓾ ꓟꓴꓽ ꓗꓪ ꓝꓲ ꓓꓴ ꓟꓲ ꓟ ꓢꓶ꓾ ꓡ ꓞꓳ ꓮ ꓐꓬ ꓟꓲ ꓟ ꓢꓶ꓾ ꓟꓴꓽ ꓗꓪ ꓗꓪ ꓟ ꓥꓪ ꓐꓹ ꓐ ꓡꓰ ꓢꓯꓼ ꓡꓳ꓿ ꓟꓳꓻ ꓡꓳ ꓡ ꓟ ꓢꓶ꓾ ꓢ ꓘꓪ ꓡ ꓟ ꓢꓶ꓾ ꓠꓯꓸ ꓠꓯꓸ ꓟꓶ ꓘꓶꓸ ꓡ ꓟ ꓢꓶ꓿ ꓗꓪ ꓛꓲ ꓐꓲ ꓞꓳ ꓢꓲ ꓬꓰ-ꓢꓴ ꓪꓽ ꓗꓴ꓾ ꓬꓰ ꓠꓬꓲ ꓬꓲ ꓚꓵ ꓔꓯ ꓮ ꓟ ꓟꓲ ꓢꓶ ꓟ ꓐ ꓡ꓿ ꓢꓲ ꓒ ꓝꓮꓲ ꓕꓲ ꓧꓪ ꓡ ꓕꓯ ꓐꓬꓱꓼ ꓡꓱ ꓡꓱ ꓐꓲ ꓡ ꓥꓳ꓿ ꓢꓲ ꓫꓬ ꓢꓴ ꓐꓴ ꓠꓬ ꓬꓲ ꓒꓬꓱ ꓑꓶ ꓡꓰ ꓥꓳ꓿ ꓗꓹ ꓛꓲ ꓠꓬꓲ ꓐꓲ ꓫꓱ ꓖꓶ ꓔꓬ ꓢꓲ ꓒ ꓬꓰ-ꓢꓴ ꓐꓲ ꓕꓲ ꓪꓽ ꓕꓲ ꓞꓲꓼ ꓕꓲ ꓒ ꓫꓱ ꓖꓶ ꓦ-ꓡꓱ-ꓡꓴ-ꓬ꓿ ꓟꓳꓻ ꓡꓳ ꓡ ꓟ ꓢꓶ꓾ ꓢ ꓘꓪ ꓡ ꓟ ꓢꓶ꓾ ꓠꓯꓸ ꓠꓯꓸ ꓟꓶ ꓘꓶꓸ ꓡ ꓟ ꓢꓶ꓿ ꓗꓪ ꓛꓲ ꓐꓲ ꓞꓳ ꓢꓲ ꓬꓰ-ꓢꓴ ꓪꓽ ꓗꓴ꓾ ꓬꓰ ꓠꓬꓲ ꓬꓲ ꓚꓵ ꓔꓯ ꓮ ꓟ ꓟꓲ ꓢꓶ ꓟ ꓐ ꓡ꓿ ꓟꓴꓽ ꓗꓪ ꓟꓲ ꓠꓯ ꓮꓽ ꓙꓵ ꓠꓬ ꓡꓳ ꓬꓲ ꓦꓬꓼ ꓠꓬꓲ ꓠꓶ ꓡꓳ꓿ ꓥꓪ ꓐꓯ ꓘꓶ ꓠꓬ ꓮ ꓕꓯ ꓟꓲ ꓟ ꓡꓳ ꓬꓲ ꓢꓲ ꓒ ꓬꓰ-ꓢꓴ ꓡꓰ ꓐꓯ ꓡꓳ꓿ ꓥꓪ ꓡ ꓟ ꓟꓲ ꓕꓯ ꓗꓪ ꓠꓬ ꓢꓷꓸ ꓡꓰ ꓓꓴ ꓮ ꓟꓬ ꓓꓳ ꓡ ꓥꓳ ꓐꓯ ꓡꓳ꓿ ꓟꓳꓻ ꓡꓳ ꓡ ꓟ ꓢꓶ꓾ ꓢ ꓘꓪ ꓡ ꓟ ꓢꓶ꓾ ꓠꓯꓸ ꓠꓯꓸ ꓟꓶ ꓘꓶꓸ ꓡ ꓟ ꓢꓶ꓿ ꓗꓪ ꓛꓲ ꓐꓲ ꓞꓳ ꓢꓲ ꓬꓰ-ꓢꓴ ꓪꓽ ꓗꓴ꓾ ꓬꓰ ꓠꓬꓲ ꓬꓲ ꓚꓵ ꓔꓯ ꓮ ꓟ ꓟꓲ ꓢꓶ ꓟ ꓐ ꓡ꓿ ꓕꓲ ꓑ ꓥꓯ ꓙꓵꓻ ꓠꓲꓹ ꓙꓵꓻ ꓒꓴˍ ꓟ ꓔꓯ ꓥꓯ ꓔꓲ ꓒ ꓚꓳ ꓤꓯꓸ ꓛꓳ ꓔ ꓗꓪ ꓐꓰ ꓢꓶ ꓙ ꓟꓳ ꓙ ꓩꓴ ꓡ ꓥꓳ꓿ ꓬꓲꓼ ꓤ ꓠꓬꓲ ꓤ ꓐꓴ ꓕꓱ ꓠꓽ ꓪꓴ-ꓢ ꓟꓸ ꓟꓲ ꓟꓸ ꓖꓶˍ ꓟ ꓚꓱꓹ ꓗꓪ ꓠꓬ ꓑ-ꓗꓷ-ꓕꓵ ꓐꓰ ꓐꓯˍ ꓟ ꓗ-ꓕꓳ-ꓡꓲ ꓘꓴ ꓜꓲ ꓞꓳ ꓠꓯꓸ ꓘꓴꓽ ꓗꓪ ꓞꓳ ꓤ ꓕꓲ ꓣꓳ ꓫꓱ ꓛꓬ ꓗꓷ ꓗꓸ ꓠꓯꓸ ꓬꓲ ꓔꓯ ꓞꓲꓽ ꓫ ꓖꓶ ꓗꓴ ꓪꓴ-ꓢ ꓔꓯ ꓟꓽ ꓟꓳꓻ ꓟꓲꓸ ꓙꓽ ꓗꓪ ꓬꓲ ꓘꓳ ꓗꓳꓸ ꓠ ꓔ ꓟ ꓬꓲ ꓔꓶꓸ ꓕꓲ ꓔꓶꓸ ꓚꓱꓹ ꓔꓯ ꓐꓯ ꓟꓴ ꓖꓶ ꓠꓲꓹ ꓫꓵˍ ꓡꓳ꓿ ꓕꓲ ꓟ ꓔꓯ ꓠꓬ ꓧꓪꓽ ꓒꓳ ꓫꓴꓽ ꓥꓳ ꓠꓬ ꓑ-ꓗꓷ-ꓕꓵ ꓐꓰ ꓐꓯˍ ꓡꓳ꓿ ꓬꓲ ꓢꓲ ꓠꓬ ꓢꓲꓽ ꓫ ꓖꓶˍ ꓟ ꓬꓲ ꓔꓶꓸ ꓝꓴꓲ ꓔꓯ ꓞꓲꓽ ꓫ ꓖꓶˍ ꓟ ꓬꓲ ꓔꓶꓸ ꓕꓲ ꓔꓶꓸ ꓕꓱ ꓡꓱ ꓐꓰ ꓐꓯ ꓓꓴ ꓙꓳˍ ꓡꓳ꓿ ꓕꓲ ꓟ ꓔꓯ ꓠꓬ ꓗ-ꓕꓳ-ꓡꓲ ꓪꓴ-ꓢ ꓟꓸ ꓟꓲ ꓬꓲ ꓠꓽ ꓒ 1030 ꓗꓪ ꓐꓳ ꓔ ꓡꓳ꓿ ꓣꓳ ꓞꓳ ꓤ ꓮꓽ ꓙꓵ ꓠꓬ ꓟꓲ ꓠꓯ ꓕꓱ ꓟ ꓗꓪ ꓒꓬꓱꓽ ꓟꓳꓻ ꓡ ꓟ ꓚꓰ ꓫꓵꓻ ꓕꓲ ꓛꓱꓽ ꓗꓪ ꓙꓲ ꓔꓬ ꓟ ꓞꓳ ꓤ ꓥ ꓡꓳ꓿ ꓟ ꓘꓴꓽ ꓗꓪ ꓣꓳ ꓠꓬ ꓢꓲ ꓒꓽ ꓬꓰ-ꓢꓴ ꓬꓲ ꓣꓳ ꓔꓯ ꓫꓱꓸ ꓤ ꓟ ꓡꓰ ꓐꓰ ꓙꓵꓻ ꓠꓲꓹ ꓕꓱ ꓟ ꓔꓯ ꓟꓶ ꓡꓰ ꓗꓷ ꓗꓸ ꓠꓯꓸ ꓢꓲ ꓒꓽ ꓬꓰ-ꓢꓴ ꓔꓯ ꓣꓳ ꓙꓵꓻ ꓡꓳ꓿ ꓢꓲ ꓒꓽ ꓬꓰ-ꓢꓴ ꓔꓯ ꓣꓳ ꓢꓷꓸ ꓡꓰꓳ꓿ ꓖꓳ ꓡꓱ ꓐꓯ ꓥ ꓟꓲ ꓣꓳ ꓫꓵꓻ ꓕꓯ ꓣꓳ ꓠꓬ ꓮꓽ ꓙꓵ ꓡꓱꓸ ꓢꓲꓽ ꓫꓬ ꓫꓵꓽ ꓟꓽ ꓥ꓿ ꓞꓳ ꓤ ꓐꓯ ꓟ ꓠꓬ ꓕꓲ ꓑ ꓟꓽ ꓦ ꓬꓲ ꓚꓰ ꓬꓲ ꓪꓴꓸ ꓝꓴꓲ ꓗꓪ ꓐꓰ ꓥꓶˍ ꓟ ꓓꓵꓽ ꓙꓽˍ ꓟ ꓣꓳ ꓟꓷꓽ ꓠꓷꓹ ꓘꓶꓽ ꓗꓪ ꓐꓰ ꓣꓳ ꓓꓵꓽ ꓙꓽ ꓚꓱꓹ ꓗꓪ ꓐꓰ ꓕꓲ ꓫꓵꓽ ꓟꓽ ꓥ ꓕꓲ ꓫꓵꓽ ꓕꓲ ꓑ ꓟꓽ ꓦ ꓣꓳ ꓠꓬ ꓝꓴꓲ ꓠꓯꓸ ꓘꓶꓽ ꓗꓪ ꓛꓲ ꓓꓵꓽ ꓔꓬ ꓡꓳ꓿ ꓥ ꓡꓳ꓿ ꓣꓳ ꓮꓽ ꓙꓵ ꓠꓬ ꓚꓱꓹ ꓟꓶ ꓟ ꓟꓶ ꓡꓰꓳ꓿ ꓖꓳ ꓡꓱ ꓐꓯ ꓥ ꓟꓲ ꓣꓳ ꓠꓲꓹ ꓟ ꓠꓯꓸ ꓘꓶꓽ ꓗꓪ ꓓꓻˍ ꓟ ꓗꓳ ꓚꓱ ꓑꓲꓸ ꓢꓯꓸ ꓢꓲ ꓐꓰ ꓐꓯˍ ꓟ ꓝꓴꓲ ꓔꓯ ꓟꓳꓸ ꓥꓳ ꓓꓻˍ ꓟ ꓠꓲꓹ ꓟ ꓙꓳˍ ꓢꓰꓽ ꓡꓳ꓿ ꓜꓲꓻˍ ꓟ ꓢꓲ ꓟꓽ ꓞꓲ ꓟꓽ ꓜꓲꓻ ꓟ ꓔꓯ ꓠꓲꓹ ꓫꓵˍ ꓡꓳ꓿ ꓢꓲꓽ ꓫꓬ ꓟ ꓢꓲ ꓟꓽ ꓞꓲ ꓟꓽ ꓢꓲꓽ ꓫꓬ ꓟ ꓔꓯ ꓠꓲꓹ ꓫꓵˍ ꓡꓳ꓿ ꓖꓳ ꓟ ꓠꓲꓹ ꓟ ꓓꓻˍ ꓢꓰꓽ ꓡꓳ꓿ ꓖꓳ ꓡꓱ ꓠꓬꓲ ꓞꓳ ꓤ ꓕꓲ ꓣꓳ ꓫꓵꓻ ꓕꓯ ꓬꓲ ꓠꓬ ꓢꓲ ꓒꓽ ꓬꓰ-ꓢꓴ ꓔꓯ ꓙꓵꓻˍ ꓥ ꓟꓲ ꓮꓽ ꓙꓵ ꓡꓱꓸꓼ ꓬꓲ ꓕꓲ ꓠꓲꓹ ꓟ ꓡꓱꓸꓼ ꓟꓽ ꓢꓲꓽ ꓫꓬ ꓓꓻˍ ꓟ ꓑꓶꓸ ꓓꓴ ꓢꓲꓽ ꓫꓬ ꓓꓰ ꓡꓰˍ ꓟ ꓜꓲꓻ ꓫꓬ ꓓꓰ ꓡꓰˍ ꓟ ꓪꓴ-ꓢ ꓔꓯ ꓟꓳꓻ ꓠ ꓟ ꓐꓱ ꓶ ꓬꓲ ꓠꓬ ꓬꓲ ꓚꓲ ꓛꓬ ꓬꓲ ꓞꓲꓽ ꓠ ꓗꓹ ꓫꓵꓽ ꓬꓲ ꓔꓶꓸ ꓕꓲ ꓔꓶꓸ ꓙꓳˍ ꓡꓳ꓿ ꓖꓳ ꓟ ꓠꓬ ꓣꓳ ꓑ-ꓗꓷ-ꓕꓵ ꓐꓰ ꓐꓯˍ ꓟ ꓢꓲꓽ ꓫꓬ ꓔꓶꓸ ꓥ ꓡꓳ꓿ ꓗ-ꓕꓳ-ꓡꓲ ꓘꓴ ꓜꓲ ꓞꓳ ꓠꓬ ꓕꓱ ꓟ ꓔꓯ ꓙꓵꓻˍ ꓡꓳ꓿ ꓖꓳ ꓡꓱ ꓠꓬꓲ ꓢꓲꓽ ꓫꓬ ꓕꓳ ꓶ ꓗꓪ ꓣꓳ ꓮ ꓡꓲ ꓗꓪ ꓓꓻ ꓐ ꓡ ꓐꓰ ꓣꓳ ꓡꓳꓸ ꓠꓬꓲˍ ꓕꓯ ꓟꓸ ꓟꓲ ꓟꓽ ꓘꓹ ꓐꓰ ꓟꓸ ꓟꓲ ꓕꓳ ꓶ 12 ꓕꓱ 46 ꓝꓲꓸ ꓗꓪ ꓬꓴ-ꓓ ꓐꓰ ꓬꓲ ꓛꓳꓽ ꓒꓯꓹ ꓐꓴ ꓠꓬ ꓫꓱꓸ ꓘꓪꓽ ꓡꓰ ꓢꓴ ꓐꓱ ꓶ ꓪꓽ ꓘꓴ ꓙ ꓖꓶˍ ꓟ ꓪꓴ-ꓢ ꓔꓯ ꓶꓼ ꓓꓰꓽ ꓙˍ ꓟ ꓕꓱ ꓡꓱ ꓫꓵꓽ ꓬꓰˍ ꓟ ꓣꓳ ꓟꓳˍ ꓡꓳ꓿ ꓝꓮꓲ ꓢꓲ ꓒꓽ ꓬꓰ-ꓢꓴ ꓥ ꓟꓲ ꓢꓲꓽ ꓫꓬ ꓟ ꓦ ꓪꓴ-ꓢ ꓔꓯ ꓛꓬꓻ ꓗꓷ ꓥꓳꓽ ꓗꓷ ꓥꓳ ꓐꓯ ꓠꓬ ꓟꓲ ꓠꓯ ꓕꓱ ꓕꓲ ꓤꓶꓻ ꓗꓪ ꓥ ꓟꓲ ꓡ ꓠꓹ ꓟ ꓕꓲ ꓤꓶꓻ ꓗꓪ ꓥ ꓟꓲ ꓖꓽ ꓖꓶ ꓟꓽ ꓟꓶ ꓐꓰ ꓐꓯ ꓔ ꓡꓳ꓿ ꓡ ꓠꓹ ꓟ ꓕꓲ ꓤꓶꓻ ꓐꓰ ꓐꓯˍ ꓟ ꓠꓬ ꓞꓳ ꓤ ꓕꓲ ꓣꓳ ꓠꓬ ꓫꓱꓻ ꓘꓪꓽ ꓡꓰ ꓗꓸ ꓠꓯꓸ ꓔꓯ ꓕꓲ ꓤꓶꓻ ꓕꓲ ꓚꓱꓹ ꓐꓯ ꓠꓬ ꓬꓲ ꓔꓶꓸ ꓕꓲ ꓔꓶꓸ ꓙꓳˍ ꓢꓰꓽ ꓡꓳ ꓐꓰ ꓐꓯˍ ꓟ ꓬꓲ ꓬꓰ ꓢꓲ ꓥ ꓡꓳ꓿ ꓖꓳ ꓗꓪ ꓥ ꓟꓲ ꓖꓽ ꓖꓶ ꓟꓶ ꓓ ꓫꓵꓽ ꓖꓳ ꓗꓪ ꓥ ꓟꓲ ꓞꓲꓽ ꓫꓬ ꓗꓷ ꓐ ꓡ ꓫꓵꓽ ꓕꓲ ꓫꓵꓽ ꓙꓳˍ ꓡꓳ ꓐꓰ ꓣꓳ ꓢꓷꓸ ꓪˍ ꓡꓳ꓿ ꓝꓮꓲ ꓢꓲ ꓒꓽ ꓬꓰ-ꓢꓴ ꓠꓬ ꓬꓲ ꓔꓯ ꓥꓳꓽ ꓕꓲ ꓟ ꓐꓯ ꓟꓴ ꓖꓶ ꓡ ꓟ ꓗꓪ ꓡ ꓞꓳ ꓕꓲ ꓣꓳ ꓔꓯ ꓔꓯ ꓒꓴ ꓐꓵ ꓓꓻˍ ꓡꓳ꓿ ꓖꓳ ꓡꓱ ꓐꓯ ꓥ ꓟꓲ ꓬꓲ ꓠꓬ ꓖꓳ ꓟ ꓔꓯ ꓮꓽ ꓙꓵ ꓖꓽ ꓖꓶ ꓗꓷꓳ꓿ ꓖꓳ ꓖꓽ ꓖꓶ ꓗꓷ ꓟꓶˍ ꓟ ꓒꓴ ꓐꓵ ꓓꓻ ꓢꓴ ꓖꓳ ꓕꓲ ꓣꓳ ꓠꓬ ꓠꓱꓸ ꓐꓯꓼ ꓬꓲ ꓔꓯ ꓒꓴ ꓐꓵ ꓓꓻ ꓢꓴ ꓕꓲ ꓣꓳ ꓔꓯ ꓠꓬ ꓬꓲ ꓟꓽ ꓖꓽ ꓖꓶ ꓖꓶ ꓐꓰ ꓖꓳ ꓕꓲ ꓣꓳ ꓟ ꓔꓯ ꓗꓶꓸ ꓝꓲꓸ ꓛꓲ ꓠꓬꓲ ꓓꓶꓽ ꓠꓬꓲ ꓬꓰˍ ꓡꓳ꓿ ꓖꓳ ꓟ ꓔꓯ ꓟꓳꓻˍ ꓕꓯ ꓬꓲ ꓔꓯ ꓖꓽ ꓖꓶ ꓒ ꓠꓬ ꓬꓲ ꓔꓯ ꓝꓮꓲ ꓕꓲ ꓧꓪ ꓣꓴ ꓗꓷ ꓢꓲ ꓠꓬꓲ ꓬꓲ ꓔꓯ ꓐꓱ ꓓꓴꓽ ꓗꓪ ꓐꓱ ꓗꓷˍ ꓡꓳ꓿ ꓬꓲ ꓝꓴꓲ ꓪꓽ ꓒꓵꓽ ꓟꓽ ꓚꓱꓹ ꓕ ꓑꓳꓸ ꓬꓲ ꓠꓬ ꓟꓽ ꓓꓳ ꓡ ꓐꓰ ꓐꓯ ꓔ ꓡꓳ꓿ ꓬꓲ ꓝꓴꓲ ꓪꓽ ꓒꓵꓽ ꓟꓽ ꓚꓱꓹ ꓕ ꓑꓳꓸ ꓐꓰ ꓐꓯˍ ꓟ ꓠꓬ ꓝꓴꓲ ꓪꓽ ꓒꓵꓽ ꓚꓱꓹ ꓖꓳ ꓕꓲ ꓘꓳ ꓙꓳˍ ꓢꓰꓽ ꓡꓳ ꓐꓯˍ ꓟ ꓣꓳ ꓢꓷꓸ ꓪˍ ꓡꓳ꓿ ꓕꓱ ꓡꓱ ꓫꓵꓽ ꓮꓽ ꓟꓬꓹ ꓣꓳ ꓢꓲ ꓫꓬ ꓕꓳ ꓗꓪ ꓣꓳ ꓟꓳˍ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓣꓳ ꓢꓲ ꓒꓽ ꓬꓰ-ꓢꓴ ꓔꓯ ꓚꓱꓸ ꓟꓶˍ ꓟ ꓢꓲ ꓒꓽ ꓬꓰ-ꓢꓴ ꓔꓯ ꓙꓲˍ ꓟ ꓗꓪ ꓐꓰ ꓚꓱꓸ ꓟꓶ ꓡꓳ꓿ ꓖꓳ ꓡꓱ ꓐꓯˍ ꓥ ꓟꓲ ꓣꓳ ꓠꓬ ꓬꓲ ꓔꓶꓸ ꓖꓳ ꓟ ꓕꓲ ꓟ ꓙꓳˍ ꓫꓵꓽ ꓡꓳ ꓐꓯˍ ꓟ ꓣꓳ ꓢꓷꓸ ꓠ ꓗꓹ ꓡꓳ꓿ ꓔꓯ ꓥꓳꓽ ꓐꓯ ꓠꓬ ꓣꓳ ꓢꓯꓼ ꓗꓷ ꓫꓱꓸ ꓙꓰ ꓢꓲ ꓙꓰˍ ꓕꓯ ꓞꓳ ꓤ ꓕꓲ ꓣꓳ ꓔꓯ ꓔꓯꓼ ꓪ ꓡꓳ ꓐꓰ ꓐꓯ ꓛꓬ ꓡꓳ꓿ ꓞꓳ ꓤ ꓖꓳ ꓕꓲ ꓣꓳ ꓟ ꓠꓬ ꓣꓳ ꓮꓸ ꓫꓵ ꓟꓽ ꓙꓳ ꓟ ꓢꓷꓸ ꓟ ꓑꓶꓸ ꓓꓴ ꓣꓳ ꓔꓯ ꓫꓱꓸ ꓤ ꓟ ꓑꓶꓸ ꓓꓴ ꓬꓲ ꓠꓬ ꓣꓳ ꓔꓯ ꓝꓴꓲ ꓖꓽ ꓖꓶˍ ꓡꓳ꓿ ꓣꓳ ꓔꓯ ꓮꓸ ꓫꓵ ꓒꓴ ꓟꓽ ꓘꓳꓹ ꓤ꓿ ꓖꓳ ꓡꓱ ꓐꓯˍ ꓥ ꓟꓲ ꓬꓲ ꓘꓶꓽ ꓗꓪ ꓔꓬ ꓟ ꓟꓳꓻ ꓔꓳ ꓑꓲ ꓗꓰ ꓠꓬ ꓣꓳ ꓔꓯ ꓬꓲ ꓔꓶ ꓔ ꓟ ꓙꓱꓽ ꓗ ꓔꓯ ꓒꓬꓽ ꓗꓷ ꓟ ꓧꓶꓽ ꓧꓶꓽ ꓫꓵˍ ꓟ ꓣꓳ ꓣꓳ ꓟꓽ ꓓꓵꓽ ꓙꓽ ꓙꓽ ꓐꓰ ꓫꓵˍ ꓟ ꓑꓶꓸ ꓓꓴ ꓣꓳ ꓔꓯ ꓝꓴꓲ ꓖꓶˍ ꓫꓵꓽ ꓡꓳ꓿ ꓣꓳ ꓔꓯꓼ ꓪ ꓡꓰ ꓖꓳ ꓕꓲ ꓣꓳ ꓟ ꓠꓬ ꓝꓴꓲ ꓖꓽ ꓖꓶˍ ꓥ ꓟꓲ ꓬꓲ ꓡꓲꓽ ꓬꓲ ꓡꓲꓽ ꓒꓰꓼ ꓬꓲ ꓙꓱꓽ ꓗ ꓒꓬꓽ ꓗꓷ ꓪ ꓡꓰ ꓟ ꓑꓶꓸ ꓓꓴ ꓣꓳ ꓠꓬ ꓝꓴꓲ ꓟꓶˍ ꓢꓰꓽ ꓡꓳ꓿ ꓕꓱ ꓟ ꓡꓰ ꓐꓰ ꓕꓲ ꓡꓰ ꓥꓳ꓿ ꓣꓳ ꓮꓽ ꓙꓵ ꓚꓱꓸ ꓠꓬ ꓢꓲ ꓒꓽ ꓬꓰ-ꓢꓴ ꓔꓯꓹ ꓙꓳ꓿ ꓖꓳ ꓡꓱ ꓐꓯˍ ꓥ ꓟꓲ ꓣꓳ ꓕꓲ ꓣꓳ ꓘꓳ ꓡꓰ ꓬꓰˍ ꓟ ꓝꓴꓲ ꓠꓬ ꓪꓴꓽ ꓣꓳ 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 ꓝꓮꓲ ꓕꓲ ꓧꓶꓸ ꓖꓳ ꓟ ꓔꓯ ꓪꓽ ꓒꓵꓽ ꓚꓱꓹ ꓠ ꓗꓹ ꓡꓳ꓿ ꓖꓳ ꓡꓱ ꓠꓬꓲ ꓞꓳ ꓤ ꓕꓲ ꓣꓳ ꓫꓵꓻ ꓕꓯ ꓗꓸ ꓠꓯꓸ ꓢꓲ ꓗꓪ ꓔꓬ ꓢꓴ ꓪꓽ ꓘꓴ ꓙ ꓖꓶˍ ꓠꓬ ꓜꓲꓻ ꓡꓳ ꓐꓰ ꓘꓳ ꓣꓴ ꓞꓳ ꓗꓪ ꓐꓰ ꓟꓳꓸ ꓖꓶ ꓡ ꓡꓳ꓿ ꓮꓸ ꓫꓵ ꓑꓶꓸ ꓓꓴ ꓥ ꓡ ꓬꓲ ꓐꓱ ꓶ ꓪꓽ ꓘꓴ ꓙ ꓖꓶˍ ꓟ ꓬꓲ ꓐꓱ ꓶ ꓓꓰꓽ ꓙ ꓖꓶˍ ꓟ ꓠꓬ ꓮꓽ ꓘꓶꓸ ꓜꓲꓻ ꓫꓵꓽ ꓕꓲ ꓫꓵꓽ ꓥ ꓡꓳ ꓐꓰ ꓘꓳ ꓣꓴ ꓞꓳ ꓗꓪ ꓐꓰ ꓟꓳꓸ ꓖꓶ ꓡ ꓡꓳ꓿ ꓖꓳ ꓡꓱ ꓠꓬꓲ ꓠꓬꓲ ꓤ ꓠꓬꓲ ꓤ ꓐꓴ ꓕꓲ ꓣꓳ ꓕꓲ ꓣꓳ ꓪꓽ ꓘꓴ ꓙ ꓖꓶ ꓢꓲ ꓠꓬꓲ ꓚꓲ ꓛꓬ ꓐꓱ ꓶ ꓡꓰ ꓟꓽ ꓞꓲ ꓫꓵꓻ ꓘꓪ ꓡꓰ ꓢꓴ ꓐꓱ ꓶ ꓥ ꓟꓲ ꓪꓽ ꓘꓴ ꓙ ꓖꓶ ꓠꓯꓹ ꓡꓳ ꓐꓰ ꓘꓳ ꓣꓴ ꓞꓳ ꓗꓪ ꓐꓰ ꓟꓳꓸ ꓖꓶ ꓡ ꓟ ꓕꓱ ꓕꓲ ꓠꓽ ꓗꓪ ꓐꓯ ꓐꓯ ꓟꓳꓸ ꓖꓶ ꓠꓲꓹ ꓫꓵˍ ꓡꓳ꓿ ꓢ ꓟꓳ ꓪ꓿ ꓕꓱ ꓕꓲ ꓑ ꓠꓬ ꓟꓲ ꓠꓯ ꓡ ꓞꓳ ꓔꓴ ꓡꓳ ꓚꓱꓹ ꓔꓯ ꓠꓬ ꓚꓬꓴ ꓢꓲ ꓔ ꓠꓽ ꓥ ꓗꓪ ꓐꓰ ꓞꓳ ꓙ ꓟꓳ ꓙ ꓩꓴ ꓡ ꓥꓳ꓿ꓬꓲ ꓘꓴ ꓕꓲ ꓟ ꓠꓲꓹ ꓗꓪ ꓬꓲ ꓢꓲ ꓒꓽ ꓗꓪ ꓐꓰ ꓬꓲ ꓢꓲ ꓟ ꓔꓯ ꓫꓸ ꓟꓳ ꓠꓯꓹ ꓟ ꓩꓴ ꓗꓹ ꓬꓲ ꓠꓯꓹ ꓟ ꓞꓳ ꓒꓴˍ ꓟ ꓫꓱꓸ ꓖꓶˍ ꓟ ꓟꓶ ꓢꓴ ꓜꓽ ꓟꓶ ꓜꓽ ꓠꓬ ꓬꓲ ꓢꓲ ꓒꓽ ꓔꓯ ꓟꓬꓽ ꓠꓬꓲ ꓬꓲꓻ ꓙ ꓖꓶ ꓐ ꓡ ꓥꓳ꓿ ꓖꓳ ꓟ ꓡꓰ ꓐꓰ ꓬꓲ ꓢꓲ ꓟ ꓗꓪ ꓐꓰ ꓬꓲ ꓢꓲ ꓒꓽ ꓔꓯ ꓫꓱꓸ ꓖꓶˍ ꓟ ꓫꓸ ꓟꓳ ꓠꓯꓹ ꓟ ꓒꓴ ꓗꓹ ꓬꓲ ꓠꓯꓹ ꓟ ꓟꓶ ꓢꓲ ꓗꓸ ꓛꓲ ꓔꓬ ꓠꓬ ꓬꓲ ꓢꓲ ꓟ ꓔꓯ ꓟꓬꓽ ꓠꓬꓲ ꓬꓲꓻ ꓙ ꓐ ꓡ ꓥꓳ꓿ ꓕꓱ ꓟ ꓡꓰ ꓐꓰ ꓟꓽ ꓥ ꓟ ꓕꓲ ꓚꓱꓹ ꓠꓬ ꓮ ꓕꓯ ꓥ ꓟꓲ ꓬꓲ ꓘꓴꓽ ꓗꓪ ꓠꓬꓲ ꓢꓲ ꓟ ꓗꓪ ꓐꓰ ꓠꓬꓲ ꓢꓲ ꓒꓽ ꓔꓯ ꓪꓴꓽ ꓖꓹ ꓬꓰˍ ꓟ ꓫꓱꓸ ꓖꓶ ꓡꓰ ꓘꓳˍ ꓟ ꓕꓲ ꓣꓳ ꓡꓰ ꓙꓲˍ ꓟ ꓬꓰˍ ꓟ ꓔꓯ ꓕꓲ ꓣꓳ ꓟꓽ ꓢꓯꓼ ꓖꓶ ꓡꓰ ꓘꓳˍ ꓟ ꓕꓱ ꓟ ꓠꓬ ꓠꓬꓲ ꓘꓴꓽ ꓗꓪ ꓗꓹ ꓛꓲ ꓓꓴ ꓚꓱꓹ ꓔꓯ ꓐꓬ ꓡꓰ ꓝꓲˍ ꓟ ꓥ ꓡꓳ꓿ ꓠꓬꓲ ꓢꓲ ꓒꓽ ꓠꓬꓲ ꓢꓲ ꓟ ꓐꓯ ꓠꓬ ꓮ ꓡꓲ ꓫꓵꓽ ꓟꓲꓽ ꓬꓰ ꓥ ꓟꓲ ꓗꓪ ꓙꓱ ꓡꓰ ꓧꓳ ꓠ ꓗꓹ ꓡꓳ꓿ ꓖꓳ ꓟ ꓡꓰ ꓐꓰ ꓕꓲ ꓣꓳ ꓬꓰˍ ꓟ ꓟꓬꓱꓽ ꓔꓯ ꓕꓲ ꓣꓳ ꓢꓯꓼ ꓖꓶ ꓡꓰ ꓧꓳ ꓠ ꓗꓹ ꓡꓳ꓿ ꓕꓱ ꓡꓱ ꓬꓰ ꓐꓷˍ ꓠꓬ ꓠꓬꓲ ꓘꓴꓽ ꓗꓪ ꓗꓹ ꓛꓲˍ ꓟ ꓮ ꓕꓯꓽ ꓟꓲ ꓙꓳ ꓡ ꓥꓳ꓿ ꓬꓲꓼ ꓤ ꓠꓬꓲ ꓤ ꓐꓴ ꓥ ꓟꓲ ꓣꓳ ꓦꓲ ꓢꓲ ꓒꓽ ꓟꓽ ꓥ ꓠꓬ ꓦꓲ ꓢꓲ ꓟ ꓔꓯ ꓮ ꓟꓬ ꓧꓪ ꓫꓸ ꓟꓳ ꓪ ꓐꓰ ꓐꓰ ꓠꓬ ꓡ꓿ ꓦꓲ ꓢꓲ ꓒꓽ ꓦꓲ ꓢꓲ ꓟ ꓠꓬ ꓕꓲ ꓞꓲ ꓡꓱꓸꓼ ꓕꓲ ꓠꓲꓹ ꓕꓲ ꓪꓽ ꓔꓬ ꓙꓰ ꓠ ꓗꓹ ꓟ ꓥ ꓡꓳ꓿ ꓖꓳ ꓟ ꓑꓳꓸ ꓓꓴ ꓣꓳ ꓦꓲ ꓢꓲ ꓒꓽ ꓥ ꓠꓬ ꓦꓲ ꓢꓲ ꓟ ꓔꓯ ꓠꓬ ꓙꓲˍ ꓟ ꓫꓸ ꓪ ꓐꓰ ꓬꓲ ꓗꓹ ꓛꓲ ꓡꓰ ꓠꓹ ꓟ ꓬꓲꓻ ꓖꓶ ꓠꓹ ꓟ ꓣꓱꓽ ꓬꓰˍ ꓡꓳ꓿ ꓦꓲ ꓢꓲ ꓒꓽ ꓟꓽ ꓥ ꓠꓬ ꓦꓲ ꓢꓲ ꓟ ꓟꓬꓱꓽ ꓬꓲꓻ ꓖ ꓗꓪ ꓐꓰ ꓡꓽ ꓡ ꓢꓲ ꓬꓲ ꓮꓽ ꓘꓶꓸ ꓪꓴꓽ ꓧꓶ ꓔꓬ ꓟ ꓔꓯ ꓣꓳ ꓡꓳꓸ ꓟꓳˍ ꓕꓯ ꓕꓲ ꓑꓹ ꓤ ꓬꓲ ꓔꓯ ꓪꓴꓽ ꓧꓶ ꓠꓽ ꓪ ꓡꓰ ꓝꓲ꓿ ꓕꓱ ꓟ ꓠꓬ ꓚꓵ ꓚꓵ ꓦꓲ ꓘꓴ ꓕꓲ ꓟ ꓠꓯꓸꓼ ꓗꓪ ꓣꓴ ꓚꓵ ꓓꓲ ꓡꓰˍ ꓟ ꓥ ꓡꓳ꓿ ꓔꓲ ꓥꓳꓽ ꓕꓲ ꓟ ꓐꓯ ꓠꓬ ꓣꓳ ꓟꓯꓼ ꓛꓳꓽ ꓒꓯꓹ ꓕꓲ ꓣꓳ ꓦꓲ ꓘꓴꓽ ꓗꓪ ꓡ ꓢꓲ ꓜꓻ ꓚꓸ ꓗꓷ ꓡ ꓦꓲ ꓘꓴꓽ ꓢꓲꓽ ꓫꓬ ꓖꓶ ꓡ ꓕꓯ ꓠꓴ ꓬꓲ ꓔꓯ ꓮ ꓡꓲ ꓐꓯ ꓠꓲꓹ ꓫꓵˍ ꓡ꓿ ꓚꓵ ꓚꓵ ꓠꓴ ꓠꓬ ꓬꓲ ꓔꓯ ꓫꓸ ꓟꓳ ꓪ ꓐꓰ ꓐꓯ ꓠꓲꓹ ꓫꓵ ꓐꓷˍ ꓥꓳ꓿ ꓖꓴ ꓡꓲ ꓐꓷˍ ꓠꓬ ꓕꓲ ꓠꓬꓲ ꓡꓰ ꓕꓲ ꓠꓬꓲ ꓟꓽ ꓠꓽ ꓠ ꓦꓲ ꓘꓴꓽ ꓗꓪ ꓔꓬ ꓢꓲ ꓜꓻ ꓚꓸ ꓖꓶˍ ꓟ ꓦꓲ ꓘꓴꓽ ꓟꓬꓱꓽ ꓬꓰ ꓔꓬ ꓟ ꓦꓲ ꓢꓲ ꓟ ꓔꓯ ꓫꓸ ꓟꓳ ꓪ ꓐꓰ ꓐꓯ ꓠꓹ ꓟꓽ ꓗ ꓡ꓿ ꓓꓴꓽ ꓙꓽ ꓠꓬꓲ ꓡꓰ ꓠꓲꓹ ꓠꓴˍ ꓟ ꓞꓳ ꓑ ꓤ ꓐꓴ ꓕꓱ ꓟ ꓡꓰ ꓐꓰ ꓬꓲ ꓐꓽ ꓗꓪ ꓕꓲ ꓠꓬꓲ ꓡꓰ ꓕꓲ ꓠꓬꓲ ꓔꓬ ꓢꓲ ꓟꓲꓽ ꓬꓰ ꓔꓬ ꓟ ꓣꓳ ꓦꓲ ꓢꓲ ꓒꓽ ꓔꓯ ꓥ ꓟꓲ ꓫꓸ ꓟꓳ ꓪ ꓐꓰ ꓐꓯ ꓠꓹ ꓟꓽ ꓗ ꓡ꓿ ꓓꓴꓽ ꓙꓽ ꓠꓬꓲ ꓡꓰ ꓕꓲ ꓠꓬꓲ ꓡꓰ ꓕꓲ ꓠꓬꓲ ꓕꓱ ꓡꓱ ꓟꓲꓽ ꓬꓰ ꓔꓬ ꓥ ꓟꓲ ꓫꓸ ꓟꓳ ꓪ ꓒꓴꓽ ꓗꓸ ꓠꓲꓹ ꓗꓪ ꓐꓰ ꓬꓲ ꓔꓯ ꓫꓱꓸ ꓖꓶ ꓘꓶꓽ ꓟꓽ ꓘꓴ ꓣꓴ ꓟꓶˍ ꓟ ꓜꓽ ꓟꓶ ꓜꓽ ꓬꓲ ꓠꓲꓹ ꓟ ꓠꓯꓸꓼ ꓗꓪ ꓮ ꓟꓬ ꓗꓪ ꓚꓵ ꓗꓸ ꓛꓲ ꓓꓴ ꓟꓽ ꓙꓳˍ ꓟ ꓔꓯ ꓠꓴ ꓓꓴꓽ ꓙꓽ ꓠꓬꓲˍ ꓡ꓿ ꓢꓷꓸ ꓠ ꓗꓹ ꓟ ꓠꓬ ꓦꓲ ꓢꓲ ꓒꓽ ꓥ ꓟꓲ ꓦꓲ ꓢꓲ ꓟ ꓥ ꓟꓲ ꓠꓬꓲ ꓣꓳ ꓮꓽ ꓙꓵ ꓠꓬ ꓕꓲ ꓣꓳ ꓡꓰ ꓕꓲ ꓣꓳ ꓢꓯꓼ ꓖꓶ ꓡꓰ ꓧꓳ ꓒꓴꓽ ꓗꓸ ꓬꓲ ꓡꓰ ꓧꓳ ꓫꓸ ꓟꓳ ꓡꓰ ꓧꓳˍ ꓟ ꓮꓽ ꓘꓶꓻ ꓣꓱꓽ ꓬꓯꓼˍ ꓡꓳ꓿ ꓠꓲꓹ ꓠꓴˍ ꓟ ꓬꓲꓼ ꓤ ꓠꓬꓲ ꓤ ꓐꓴ ꓥ ꓟꓲ ꓕꓲ ꓣꓳ ꓡꓰ ꓕꓲ ꓣꓳ ꓠꓲꓹ ꓠꓴ ꓡꓰ ꓧꓳˍ ꓟ ꓕꓲ ꓣꓳ ꓡꓰ ꓬꓰˍ ꓟ ꓟꓬꓱꓽ ꓔꓯ ꓕꓲ ꓣꓳ ꓢꓯꓼ ꓖꓶ ꓢꓲ ꓔꓬ ꓐꓷˍ ꓠꓬ ꓠꓬꓲ ꓘꓴꓽ ꓗꓪ ꓗꓸ ꓛꓲ ꓓꓴ ꓐꓰ ꓠꓴ ꓠꓲꓹ ꓠꓬ ꓟꓬꓽ ꓠꓬꓲ ꓐꓶꓹ ꓡ ꓢꓲ ꓢꓲ ꓡꓲ ꓗꓸ ꓛꓲˍ ꓟ ꓦꓲ ꓘꓴꓽ ꓒꓬꓱꓼ ꓡ ꓓꓴ ꓥꓳ ꓐꓰ ꓮꓽ ꓙꓵ ꓢꓴ ꓔꓯ ꓢꓯꓼ ꓖꓶ ꓩꓴ ꓡ ꓥꓳ꓿ ꓬꓲ ꓠꓹ ꓡꓳ ꓘꓳ ꓣꓴ ꓖꓶ ꓡ ꓢꓴ ꓐꓴ ꓔꓯ ꓮꓽ ꓘꓶꓻ ꓫꓸ ꓟꓳ ꓪ꓿ ꓮꓽ ꓙꓵ ꓢꓴ ꓧꓪ ꓧꓪ꓿ ꓕꓲ ꓙꓳ ꓐ ꓠꓬ ꓟꓴꓽ ꓗꓪ ꓡꓱ ꓫꓴ ꓒꓴ ꓖꓶ ꓟ ꓬꓲ ꓙꓰ ꓥ ꓡꓳ꓿ ꓥꓪ ꓠꓴ ꓮ ꓪꓰ ꓡꓲ ꓢꓴ ꓢꓰ ꓗꓪ ꓐꓰ ꓒꓴ ꓖꓶ ꓩꓴ ꓡ ꓟ ꓟꓴꓽ ꓗꓪ ꓡꓱ ꓫꓴ ꓔꓯ ꓠꓽ ꓠ ꓘꓳ ꓣꓴ ꓙꓰ ꓓꓴ ꓬꓲ ꓡꓰ ꓮꓽ ꓙꓵ ꓢꓴ ꓧꓪ ꓧꓪ ꓔꓬ꓿ ꓠꓲꓹ ꓫꓵ ꓔꓬ꓿ ꓞꓹ ꓟꓬ ꓞꓲ ꓢꓲ ꓟꓵ ꓛꓱ ꓟꓵ ꓗ ꓗꓷ ꓡꓰ ꓟꓲ ꓥꓪ ꓵ ꓠꓱ ꓐꓹ ꓐ ꓥꓪ ꓔꓯ ꓠꓴ ꓡꓰ ꓖ ꓖꓶ ꓙ ꓡꓯ꓿ ꓟꓶ ꓦ ꓦ ꓟꓲ ꓟꓶ ꓞꓹ ꓐ ꓟꓲ ꓮꓽ ꓙꓵ ꓟ ꓕꓯ ꓢꓲ ꓠꓴ ꓗꓪ ꓫꓵ ꓢꓲ ꓒꓬꓱ ꓡ ꓟ ꓪꓴꓸ ꓠꓬꓲ ꓥꓪ ꓠꓲꓹ ꓗꓪ ꓫꓵ ꓟꓶ ꓦ ꓠꓯ ꓗꓪ ꓟ ꓮ ꓟꓳ ꓫꓵ ꓥꓪ ꓐꓱ ꓶ ꓙ ꓟꓳ ꓘꓶ ꓥꓳ꓿ ꓥꓪ ꓟ ꓠꓸ ꓡꓳ ꓢꓲ ꓠꓴ ꓐꓲ ꓧꓹ ꓙꓬ ꓟꓲ ꓥꓪ ꓔꓯ ꓠꓲꓹ ꓠꓵ ꓫꓵꓻ ꓤ ꓙ ꓗꓴ ꓕꓲ ꓞꓲ ꓠꓴ ꓡꓯ ꓒꓯꓹ ꓗꓪ ꓮꓸ ꓫꓵ ꓪꓴꓸ ꓠꓬꓲ ꓠꓴ ꓥꓪ ꓔꓯ ꓠꓲꓹ ꓠꓵ ꓡ ꓥꓪ ꓡꓱ ꓙꓬ ꓟꓲ ꓥꓪ ꓔꓯ ꓖꓳ ꓖꓶ ꓠꓲꓹ ꓟ ꓫꓵꓻ ꓢꓲ ꓥꓪ ꓪꓽ ꓘꓴ ꓘꓶ ꓔꓯ ꓠꓴ ꓠꓹ ꓠꓹ ꓖꓶ ꓡꓯ꓿ ꓠꓴ ꓢꓯꓼ ꓢꓲ ꓠꓬ ꓐꓲ ꓶ ꓤ ꓫꓱ ꓤ ꓔꓯ ꓘꓳ ꓣꓴ ꓟꓶ ꓠꓹ ꓟ ꓬꓲ ꓙ ꓡꓯ꓿ ꓠꓲꓹ ꓟ ꓫꓵꓻ ꓢꓲ ꓠꓴ ꓤ ꓠꓱ ꓥꓪ ꓔꓯ ꓘꓳ ꓣꓴ ꓙ ꓖꓶ ꓠꓬ ꓥꓪ ꓠꓲꓹ ꓘꓪ ꓫꓵ ꓟꓶ ꓦ ꓡꓬ ꓕꓯ ꓟꓲ ꓟꓲ ꓣꓳ ꓖꓶ ꓬꓲ ꓙꓬ ꓢꓯꓼ ꓔꓯ ꓖꓶ ꓓꓳ ꓢꓴ ꓪꓴ-ꓢ ꓡꓰ ꓝꓲ ꓔ ꓟ ꓙ ꓖꓴ ꓗꓪ ꓐꓰ ꓠꓴ ꓧꓹ ꓙꓬ ꓟꓲ ꓬꓲ ꓟ ꓡꓳ ꓗꓷ ꓕꓲ ꓞꓲ ꓠꓴ ꓔꓯ ꓠꓲꓹ ꓠꓵ ꓪꓴ-ꓢ ꓚꓳ ꓬꓲ ꓔꓯ ꓠꓴ ꓟ ꓙ ꓜꓽ ꓟꓲ ꓪꓴ-ꓢ ꓠꓲꓹ ꓡꓶꓽ ꓟ ꓛꓳ ꓕꓽ ꓬꓰ ꓪꓴ-ꓢ ꓬꓲ ꓚ ꓔꓲ ꓣꓳ ꓐꓱ ꓶ ꓫꓵꓽ